ꓧꓪꓸ ꓧꓪ ꓕꓱ ꓕꓲ ꓑꓹ ꓘꓴ ꓞꓳ ꓚ ꓟꓲꓽ ꓔꓯ ꓐꓯ ꓟꓸ ꓖꓶˍ ꓟ ꓙꓲꓽ ꓗꓪ ꓠꓬ AD 700 ꓘꓳꓼ ꓐꓰ 750 ꓘꓳꓼ ꓠꓬꓲ ꓗꓴ ꓚ ꓗꓪ ꓟ ꓢꓲꓽ ꓫꓬ ꓢꓴ ꓐꓴ ꓚꓱꓹ ꓡꓳꓹ ꓟ ꓔꓲ ꓫꓵꓽ ꓠꓽ ꓗꓪ ꓚ ꓟꓸ ꓖꓶ ꓡꓳꓹ ꓟ ꓔꓯ ꓝꓸ ꓢꓲ ꓠ ꓠꓹ ꓓꓴ ꓬꓰ ꓡꓯ꓿ ꓢꓲꓽ ꓫꓬ ꓢꓴ ꓐꓴ ꓐꓯˍ ꓟ ꓠꓬ ꓘꓴ ꓞꓳ ꓡꓰ ꓒꓵꓽ ꓗꓹ ꓬꓰˍ ꓟ ꓟꓬꓱ ꓓꓳꓽ ꓖꓶˍ ꓟ ꓢꓲꓽ ꓫꓬ ꓢꓴ ꓐꓴ ꓥ ꓡꓳ꓿ ꓮ ꓡꓲ ꓔ ꓠꓲ ꓬꓲ ꓪꓽ ꓔꓯ ꓢꓲꓽ ꓫꓬ ꓢꓴ ꓐꓴ ꓘꓴˍ ꓥ ꓐꓯˍ ꓠꓬ ꓬꓲ ꓪꓽ ꓠꓬ ꓣꓳꓽ ꓔꓯ ꓢꓷꓸ ꓙ ꓟꓳ ꓙ ꓐ ꓡ ꓟ ꓬꓲ ꓪꓽ ꓢꓯꓸ ꓔꓬ ꓟ ꓡꓰ ꓐꓰ ꓣꓳꓽ ꓥ ꓟꓲ ꓢꓯꓸ ꓔꓬ ꓠꓬ ꓟꓴꓽ ꓗꓪ ꓗꓪ ꓛꓲ ꓐ ꓡ ꓔ ꓟ ꓢꓲꓽ ꓫꓬ ꓟ ꓠꓯꓸꓼ ꓗꓪ ꓛꓲ ꓐ ꓡ ꓟ ꓕꓱ ꓡꓱ ꓫꓵꓽ ꓔꓯ ꓟꓸ ꓖꓶ ꓡ ꓟ ꓬꓲ ꓪꓽ ꓛꓳ ꓚꓱꓹ ꓡꓰ ꓐꓰ ꓕꓱ ꓡꓰ ꓣꓳꓽ ꓛꓳ ꓐ ꓡ ꓠꓹ ꓟ ꓐꓰ ꓶ ꓘꓴ ꓞꓳ ꓡꓰ ꓕꓱ ꓡꓱ ꓢꓲꓽ ꓫꓬ ꓢꓴ ꓐꓴ ꓣꓳꓽ ꓬꓲ ꓪꓽ ꓔꓯ ꓛꓳꓽ ꓢꓲ ꓛꓳ ꓐ ꓡ ꓠꓹ ꓟ ꓒꓵꓽ ꓗꓹ ꓬꓰˍ ꓟ ꓟꓬꓱ ꓓꓳꓽ ꓖꓶˍ ꓟ ꓥ ꓡꓳ꓿ Adrian of Canterbury ꓥ ꓐꓶ ꓢꓲ ꓠꓲ 710 ꓘꓳꓼ ꓕꓯ ꓟꓽ ꓠꓬꓲ ꓡꓱ ꓫꓵꓽ ꓥ ꓐꓶ ꓥ꓿ ꓬꓲ ꓠꓬ ꓮ-ꓩꓲ-ꓣꓲ-ꓗ ꓕꓲ ꓛꓱꓽ ꓗꓪ ꓚꓳꓸ ꓠꓲ ꓢꓷꓸ ꓠꓲꓹ ꓙꓳ ꓒ ꓕꓲ ꓣꓳ ꓥ ꓐꓶ ꓥ꓿ ꓖꓳ ꓡꓱ ꓥ ꓟꓲ ꓬꓲ ꓠꓬ ꓲ-ꓡꓯ ꓗꓴꓷꓼ ꓗꓪ ꓗꓸ-ꓓ-ꓐꓷ-ꓣꓲ ꓐꓯˍ ꓟ ꓡꓳ ꓒꓱ ꓗꓪ ꓟ ꓢꓲ ꓡꓲ ꓐꓰ ꓔꓬ ꓢꓲ ꓪꓽ ꓘꓴˍ ꓟ ꓔꓲ ꓒ ꓜꓴ ꓐꓴ ꓠꓯꓸꓼ ꓗꓪ ꓟ ꓔꓲ ꓒ ꓬꓲ ꓓꓵ ꓣꓱꓽ ꓢꓴ ꓕꓲ ꓣꓳ ꓕꓱ ꓡꓱ ꓛꓱꓼ ꓡꓳ ꓫꓬꓼ ꓐꓶ ꓥ꓿ ꓬꓲ ꓠꓬ ꓢꓲꓽ ꓫꓬ ꓕꓶꓽ ꓔꓯ ꓢꓲ ꓮꓽ ꓘꓶꓸ ꓓꓻˍ ꓟ ꓕꓲ ꓣꓳ ꓥ ꓡꓳ ꓐꓰ ꓕꓱ ꓡꓱ ꓐꓯˍ ꓐꓷ꓿ ꓠꓱꓸ ꓐꓯꓼ ꓢꓲꓽ ꓫꓬ ꓢꓴ ꓕꓲ ꓣꓳ ꓠꓬ ꓓ-ꓟꓬ ꓥ ꓐꓷ꓿ ꓓ-ꓟꓬ ꓠꓬ ꓑ-ꓪꓲ ꓡꓳ ꓒꓱ ꓗꓪ ꓟ ꓔꓲ ꓒ ꓓꓽ ꓥ ꓐꓷ ꓥ꓿ ꓬꓲ ꓠꓬ ꓢ ꓣꓳ ꓕꓲ ꓗꓳꓹ ꓓꓵ ꓚꓱꓹ ꓓꓰ ꓟꓳꓸ ꓢꓳ ꓡꓰ ꓟꓽ ꓔꓱꓹˍ ꓟ ꓟꓽ ꓜꓳꓽˍ ꓟ ꓐꓯˍ ꓟ ꓔꓯ ꓘꓹ ꓕꓸ ꓢꓴ ꓓꓽ ꓔꓳꓹ ꓢꓴ ꓙꓲ ꓠꓲꓹ ꓔꓯ ꓡꓳꓸ ꓙ ꓢꓴ ꓙꓲ ꓠꓲꓹ ꓔꓯ ꓢꓲ ꓔꓱꓹ ꓔꓱꓹ ꓦꓰꓽ ꓢꓴ ꓕꓲ ꓣꓳ ꓥ ꓐꓷ ꓥ꓿ ꓝꓮꓲ ꓢꓲꓽ ꓫꓬ ꓢꓴ ꓕꓲ ꓣꓳ ꓠꓬ ꓮꓯ-ꓟꓯ-ꓐꓯ ꓐꓯ ꓢꓴ ꓟ ꓥ ꓐꓷ꓿ ꓮꓯ-ꓟꓯ-ꓐꓯ ꓠꓬ 710 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓬꓲ ꓠꓬ ꓗꓸ-ꓐ-ꓣꓯ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓯ-ꓣꓯ-ꓕꓴ ꓐꓯ ꓢꓴ ꓟ ꓥ ꓐꓷ꓿ AD 710 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓝꓮꓲ ꓕꓲ ꓣꓳ ꓠꓬ ꓯ-ꓓꓽ-ꓔꓴ ꓐꓯ ꓢꓴ ꓟ ꓥ ꓐꓷ꓿ ꓬꓲ ꓥ ꓟꓲ 710 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓝꓮꓲ ꓕꓲ ꓣꓳ ꓠꓬ ꓣꓳ-ꓐꓯ ꓮꓽ ꓢꓯꓸ-ꓜ-ꓐꓯ ꓥ ꓐꓷ ꓥ꓿ 810 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓪꓳꓽ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓖꓳ-ꓓ-ꓡ ꓥ ꓐꓷ꓿ ꓬꓲ ꓠꓬ 812 ꓘꓳꓼ ꓗꓪ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓪꓲ-ꓓꓲ-ꓢꓲ-ꓬ ꓥ ꓐꓷ꓿ ꓬꓲ ꓥ ꓟꓲ 812 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓮ-ꓣ-ꓢ-ꓗꓷ-ꓐꓣꓲ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓢꓴꓲ-ꓞꓲ-ꓑ ꓮꓽ ꓗꓷ-ꓢ-ꓢꓴꓲ ꓥ ꓐꓷ ꓢꓲ 647 ꓘꓳꓼ ꓕꓯ ꓛꓱꓽ ꓟꓳꓻ ꓢꓲ ꓠꓲ 813 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓪꓴ-ꓢ-ꓟ ꓥ ꓐꓷ ꓢꓲ 813 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮ-ꓩ-ꓡꓰ-ꓓ ꓥ ꓐꓷ ꓢꓲ ꓠꓲ 814 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓖꓳ-ꓡ ꓥ ꓐꓷ ꓢꓲ 673 ꓘꓳꓼ ꓕꓯ ꓛꓱꓽ ꓟꓳꓻ ꓢꓲ 814 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓠꓳ-ꓐꓴ-ꓖ ꓐꓯˍ ꓟ ꓥ ꓐꓷ ꓢꓲ ꓠꓲ 814 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮ-ꓓ-ꓢꓲ-ꓓꓲ-ꓢ ꓥ ꓐꓷ ꓢꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓩꓴ-ꓔꓴ-ꓢ ꓐꓯˍ ꓟ ꓥ ꓐꓷ ꓢꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓟꓲ-ꓐ-ꓗ ꓥ ꓐꓷ ꓢꓲ ꓠꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓣꓲ-ꓛꓲ-ꓟꓲ ꓥ ꓐꓷ ꓢꓲ ꓠꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓢꓰꓳ-ꓩꓵ ꓥ ꓐꓷ ꓢꓲ ꓠꓲ 642 ꓘꓳꓼ ꓕꓯ ꓛꓱꓽ ꓟꓳꓻ ꓢꓲ 816 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓓꓳ-ꓠ ꓥ ꓐꓷ ꓢꓲ 816 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓓꓴ-ꓛꓬ-ꓟ-ꓛꓲ ꓩꓰ-ꓡꓯ ꓥ ꓐꓷ꓿ ꓬꓲ ꓥ ꓟꓲ 817 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮꓯꓸ-ꓪꓲ ꓥ ꓐꓷ꓿ 817 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓪꓳ-ꓛꓲ-ꓢꓲ-ꓔ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓙꓳ-ꓠ ꓮꓽ ꓮ-ꓔ-ꓣꓲ-ꓢ ꓥ ꓐꓷ꓿ 818 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓡꓲ-ꓳ-ꓕ-ꓔꓯ ꓥ ꓐꓷ꓿ ꓬꓲ ꓠꓬ 818 ꓘꓳꓼ ꓕꓯ ꓟꓽ ꓠꓬꓲꓸ ꓡꓱ ꓫꓵꓽ ꓥ ꓐꓷ ꓢꓲ ꓠꓲ ꓮꓳ ꓡꓳ ꓒꓱ ꓗꓪ ꓟ ꓔꓲ ꓒ ꓓꓽ ꓥ ꓐꓷ ꓥ꓿ ꓝꓮꓲ ꓕꓲ ꓣꓳ ꓠꓬ ꓑꓯ-ꓖ ꓥ ꓐꓷ꓿ ꓬꓲ ꓠꓬ 819 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮ-ꓐ-ꓣꓷ-ꓟꓴ ꓐꓯ ꓢꓴ ꓟ ꓥ ꓐꓷ ꓢꓲ ꓠꓲ 820 ꓘꓳꓼ ꓕꓯ ꓟꓽ ꓠꓬꓲꓸ ꓡꓱ ꓫꓵꓽ ꓥ ꓐꓷ ꓥ꓿ ꓝꓮꓲ ꓕꓲ ꓣꓳ ꓠꓬ ꓦ-ꓟꓯ-ꓡꓯ ꓐꓯ ꓢꓴ ꓟ ꓥ ꓐꓷ ꓢꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓟꓯ-ꓠꓯ-ꓡꓲ-ꓪꓴ ꓥ ꓐꓷ ꓢꓲ ꓠꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓳ-ꓓꓲ-ꓡꓲ-ꓬ ꓥ ꓐꓷ ꓢꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓣꓲ-ꓛꓬ ꓮꓽ ꓡꓳ-ꓗ ꓥ ꓐꓷ ꓢꓲ ꓠꓲ 720 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ Sacerdos of Limoges ꓥ ꓐꓷ ꓢꓲ ꓠꓲ ꓬꓲ ꓠꓬ 720 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓡꓲ-ꓟꓳ-ꓖꓷ ꓡꓳ ꓒꓱ ꓗꓪ ꓟ ꓔꓲ ꓒ ꓓꓽ ꓟ ꓥ ꓐꓷ꓿ ꓢꓲꓽ ꓫꓬ ꓢꓴ ꓐꓴ ꓚꓱꓹ ꓚ ꓟ ꓕꓱ ꓕꓲ ꓘꓴꓸ ꓗꓪ ꓠꓽ ꓢꓲ ꓓꓴ ꓥꓳ꓿ ꓮ ꓟꓶ ꓕꓲ ꓫꓵꓽ ꓠꓽ ꓗꓪ ꓝꓸ ꓢꓷꓸ ꓢꓲꓽ ꓫꓬ ꓢꓴ ꓐꓴ ꓚꓱꓹ ꓠ ꓠꓽ ꓓꓴ ꓬꓰ ꓡꓯ꓿